ꓮꓽ ꓙꓵ ꓢꓴ ꓔꓯ ꓧꓪꓸ ꓧꓪ ꓠꓬꓲꓸ ꓠꓬꓲ 5 ꓦ ꓟ 8 ꓠꓬꓲ 2023 ꓘꓳꓼ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳ ꓫꓵ ꓕꓲ ꓠꓬ ꓪꓴꓽ ꓙꓽ ꓗꓷ ꓢꓴ ꓑ ꓫꓬꓼ ꓕꓲ ꓔꓴ ꓣꓳ ꓔꓯ ꓒꓲ-ꓡꓲ-ꓑꓲ ꓙꓵꓽ ꓪ ꓙꓳ ꓢꓴ ꓐꓴ ꓡꓰ ꓚꓱꓹ ꓙ ꓗꓷ ꓟ ꓓꓳꓽ ꓙ ꓑ ꓗꓴꓷꓼ ꓗꓪ ꓟꓴ ꓙꓲ ꓚꓵ ꓡ ꓟ ꓪꓴꓸ ꓠꓬꓲ ꓑ ꓫꓬꓼ ꓕꓲ ꓣꓳ ꓫꓵꓽ ꓡꓰ ꓢꓲ ꓠꓬꓲ ꓠꓻ ꓓꓴ ꓡꓰ ꓢꓴ ꓑ ꓫꓬꓼ 22 ꓣꓳ ꓙꓳ ꓡꓰ ꓟ ꓓꓳꓽ꓿ ꓬꓰ-ꓖꓳ-ꓡꓳ ꓒꓱ ꓗꓪ ꓘꓳ-ꓪꓲ ꓠꓻ ꓫꓵꓽ ꓑꓶꓸ ꓓꓴ ꓫꓵꓻ ꓢꓴ ꓑ ꓫꓬꓼ ꓕꓲ ꓣꓳ ꓙꓳ ꓡꓰ ꓟ ꓓꓳꓽ꓿ ꓮꓳ-ꓡ ꓠꓬꓲ ꓢ ꓐꓰ ꓧꓶꓽ ꓚꓴꓸ ꓡꓯꓽ ꓧꓳ ꓒ ꓓꓽ ꓩ ꓣꓳ ꓐꓴ ꓚꓴꓸ ꓔꓯ ꓡꓯꓽ ꓧꓪ ꓕꓯ ꓮꓳ-ꓡ ꓠꓬꓲ ꓢ ꓧꓪꓸ ꓡꓰ ꓟ ꓓꓳꓽ꓿ ꓔꓲ ꓒ ꓪꓸ ꓔꓲ ꓩ-ꓣꓷ-ꓢꓲ ꓠꓬ ꓢ-ꓐꓬ ꓗꓴꓷꓼ ꓗꓪ ꓡ ꓛꓴꓸ ꓐꓶ ꓗꓷ ꓟ ꓪꓴꓸ ꓠꓬꓲ ꓫꓵꓻ ꓡꓰ ꓢꓴ ꓑ ꓫꓬꓼ ꓐꓴ ꓐꓱ ꓶ ꓠꓲꓹ ꓫꓸ ꓟꓬ ꓫꓸ ꓢꓲ ꓠꓬꓲ ꓪꓽ ꓘꓴ ꓙ ꓖꓶ ꓗꓷ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓪꓴꓽ ꓙꓽ ꓗꓷ ꓟ ꓑ ꓫꓬꓼ ꓕꓲ ꓔꓴ ꓣꓳ ꓔꓯ ꓒꓲ-ꓡꓲ-ꓑꓲ ꓙꓵꓽ ꓪ ꓙꓳ ꓢꓴ ꓐꓴ ꓡꓰ ꓚꓱꓹ ꓙ ꓗꓷ ꓟ ꓓꓳꓽ꓿ 5 ꓦ ꓟ 6 ꓠꓬꓲ 2023 ꓘꓳꓼ ꓕꓯ ꓒꓲ-ꓡꓲ-ꓑꓲ ꓗꓴꓷꓼ ꓗꓪ ꓮꓸ ꓫꓸ ꓗꓴꓷꓼ ꓮꓽ ꓟꓬꓹ ꓗꓪ ꓐꓰ ꓪꓴꓽ ꓙꓽ ꓗꓷ ꓢꓲ ꓠꓬꓲ ꓟꓽ ꓙꓲˍ ꓟ ꓟꓲꓽ ꓬꓰ ꓝꓲˍ ꓟ ꓑ ꓫꓬꓼ ꓕꓲ ꓔꓴ ꓣꓳ ꓔꓯ ꓒꓲ-ꓡꓲ-ꓑꓲ ꓙꓵꓽ ꓪ ꓙꓳ ꓢꓴ ꓐꓴ ꓡꓰ ꓚꓱꓹ ꓙ ꓗꓷꓳ ꓐꓰ ꓐꓯ ꓔ ꓡꓳ꓿ ꓕꓱ ꓪꓴꓽ ꓙꓽ ꓗꓷ ꓢꓴ ꓐꓴ ꓔꓯ ꓘꓣꓲ-ꓔꓳ-ꓘ-ꓣꓷ-ꓢꓲ ꓒꓴ ꓗꓶꓸ ꓝꓲˍ ꓟ ꓟꓲꓽ ꓔꓯ ꓬꓰ ꓝꓲˍ ꓟ ꓥ ꓡꓳ꓿ ꓕꓱ ꓪꓴꓽ ꓙꓽ ꓗꓷ ꓢꓴ ꓐꓴ ꓔꓯ ꓕꓲ ꓠꓬꓲ ꓘꓴꓽ ꓗꓪ 18 ꓙꓵꓹ ꓟꓽ ꓠꓽ ꓠ ꓟꓲꓽ ꓬꓰ ꓝꓲˍ ꓟ ꓥ ꓡꓳ ꓐꓰ ꓐꓯ ꓔ ꓡꓳ꓿ ꓒꓲ-ꓡꓲ-ꓑꓲ ꓗꓴꓷꓼ ꓟ-ꓠꓲ-ꓡ ꓡꓳ ꓒꓱ ꓗꓪ ꓐꓰ ꓟꓳꓻ ꓓꓳ ꓠꓬꓲꓽ ꓙꓵꓹ ꓜꓶꓻˍ ꓕꓯ ꓛꓵˍ ꓟ ꓟꓴꓽ ꓗꓪ ꓐꓱ ꓘꓴ ꓕꓲ ꓟ ꓗꓪ ꓡ ꓞꓳ ꓮꓽ ꓟꓬꓹ ꓔꓯ ꓟꓽ ꓙꓲ ꓢꓴ ꓐꓴ ꓡꓰ ꓟꓲꓽ ꓬꓰ ꓝꓲˍ ꓟ ꓚꓱꓹ ꓔꓯ ꓒꓲ-ꓡꓲ-ꓑꓲ ꓙꓵꓽ ꓪ ꓙꓳ ꓢꓴ ꓐꓴ ꓡꓰ ꓢꓷꓸ ꓡꓰˍ ꓟ ꓪꓴꓸ ꓠꓬꓲ ꓟꓽ ꓙꓲˍ ꓟ ꓟꓲꓽ ꓬꓰ ꓔꓬ ꓢꓴ ꓮꓽ ꓙꓵ ꓔꓯ ꓚꓱꓹ ꓟꓶ ꓡꓰꓳ꓿ ꓬꓲ ꓪꓽ ꓮꓽ ꓙꓵ ꓔꓯ ꓮꓳ-ꓡꓯꓸ ꓗꓪ ꓐꓰ ꓡ ꓞꓳ ꓔꓯ ꓒꓴ ꓗꓶꓸ ꓝꓲˍ ꓡꓳ꓿ ꓝꓮꓲ ꓠꓴ ꓠꓲꓹ ꓫꓸ ꓪ ꓫꓸ ꓕꓱ ꓢꓲ ꓠꓬꓲ ꓒꓴ ꓗꓶꓸ ꓝꓲˍ ꓟ ꓟꓲꓽ ꓔꓯ ꓬꓲ ꓝꓲˍ ꓟ ꓥ ꓡꓳ ꓐꓰ ꓐꓯ ꓔ ꓡꓳ꓿ ꓕꓱ ꓪꓴꓽ ꓙꓽ ꓗꓷ ꓢꓴ ꓐꓴ ꓠꓬ ꓕꓯ꓾ ꓧꓶꓽ꓾ ꓲ-ꓓꓳ-ꓠꓲ-ꓫꓬ꓾ ꓠꓲ-ꓑꓳ꓾ ꓟ-ꓡꓯ-ꓫꓬ꓾ ꓟꓬ-ꓟ꓾ ꓮꓸ ꓫꓸ ꓗꓴꓷꓼ ꓗꓪ ꓐꓰ ꓡ ꓞꓳ ꓮꓽ ꓟꓬꓹ ꓥ ꓡꓳ ꓐꓰ ꓐꓯ ꓔ ꓡꓳ꓿ ꓟꓲꓽ ꓬꓰ ꓢꓴ ꓐꓴ ꓔꓯ ꓬꓲ ꓐꓽ ꓢꓲ ꓗꓪ ꓓꓳ ꓡ ꓟꓽ ꓓ ꓠ ꓑꓳ ꓔꓯꓹ ꓢꓴ ꓐꓴ ꓡꓰ ꓡꓳꓸ ꓔꓬ ꓟ ꓥ ꓡꓳ꓿ ꓕꓱ ꓡꓱ ꓐꓰ ꓟꓽ ꓙꓲˍ ꓟ ꓟꓲꓽ ꓮꓽ ꓟꓬꓹ ꓬꓰ ꓝꓲˍ ꓟ ꓪꓴꓸ ꓠꓬꓲ ꓲ-ꓓꓳ-ꓠꓲ-ꓫꓬ ꓡ ꓞꓳ ꓐꓴ ꓡꓰ ꓚꓬꓴ ꓙ ꓠꓹ ꓟ ꓓꓰꓽˍ ꓟ ꓪꓴꓸ ꓠꓬꓲ ꓒꓲ-ꓡꓲ-ꓑꓲ ꓙꓳꓻ ꓪ ꓙꓳ ꓢꓴ ꓐꓴ ꓡꓰ ꓚꓬꓴ ꓙ ꓗꓷˍ ꓟ ꓥ ꓡꓳ ꓐꓰ ꓐꓯ ꓔ ꓡꓳ꓿ ꓟꓲꓽ ꓧꓪꓸ ꓢꓴ ꓐꓴ ꓡꓰ ꓒꓴ ꓮꓽ ꓟꓬ ꓪ ꓡꓳ ꓝꓮꓲ ꓢ ꓢ ꓡꓰ ꓟꓲꓽ ꓬꓰ ꓢꓲ ꓠꓬꓲ ꓟꓲꓽ ꓪ ꓓꓻˍ ꓡꓳ ꓐꓰ ꓗꓶꓸ ꓔ ꓟ ꓗꓪ ꓟꓽ ꓙꓰ ꓠꓹ ꓟ ꓐꓯ ꓔ ꓡꓳ ꓐꓰ ꓟꓬ-ꓟ ꓑ-ꓡꓯ-ꓩꓴ ꓓꓳꓽ ꓗꓪ ꓐꓰ ꓢꓷ ꓪ ꓡꓳ꓿ ꓙ-ꓑꓮꓠ ꓗꓴꓷꓼ ꓗꓪ ꓟꓴꓽ ꓙꓵꓽ ꓚꓵꓹ ꓗꓷ ꓟ ꓪꓴꓸ ꓠꓬꓲ ꓑ ꓫꓬꓼ ꓕꓲ ꓣꓳ ꓫꓵꓻ ꓡꓰ ꓢꓲ ꓠꓬꓲ ꓠꓻ ꓓꓴ ꓡꓰ ꓢꓴ ꓑ ꓫꓬꓼ 22 ꓣꓳ ꓙꓳ ꓡꓰˍ ꓟ ꓓꓳꓽ꓿ 5 ꓦ ꓟ 5 ꓠꓬꓲ 2023 ꓘꓳꓼ ꓕꓯ ꓙ-ꓑꓮꓠ ꓗꓴꓷꓼ ꓗꓪ ꓮꓽ ꓘꓶꓸ ꓛꓲ ꓬꓲ ꓢꓯꓼ ꓪꓴꓽˍ ꓟ ꓟꓴꓽ ꓙꓴꓽ ꓕꓲ ꓟ ꓚꓵꓽ ꓡ ꓢꓲ ꓠꓬꓲ ꓑ ꓫꓬꓼ ꓕꓲ ꓣꓳ ꓫꓵꓻ ꓡꓰ ꓢꓲ ꓠꓬꓲ ꓠꓻ ꓓꓴ ꓡꓰ ꓢꓴ ꓑ ꓫꓬꓼ 22 ꓣꓳ ꓙꓳ ꓡꓰꓳ꓿ ꓕꓱ ꓟꓴꓽ ꓙꓴꓽ ꓚꓵꓹ ꓗꓷ ꓟ ꓔꓶ ꓠꓬ ꓦꓳ ꓠꓴ ꓟꓲ ꓔ ꓟ ꓟꓴꓽ ꓗꓪ ꓥ ꓡꓳ ꓐꓰ ꓐꓯ ꓔ ꓡꓳ꓿ ꓟꓴꓽ ꓙꓴꓽ ꓚꓵꓹ ꓗꓷ ꓟ ꓠꓬ ꓟꓳꓼ ꓡꓳ ꓠꓬꓲꓽ ꓙꓵꓹ ꓕꓯ ꓚꓵꓹ ꓗꓷ ꓟ ꓥ ꓢꓲ ꓠꓬꓲ ꓬꓲ ꓢꓯꓼ ꓛꓳꓼ ꓙꓳˍ ꓟ ꓥ ꓡꓳ ꓐꓰ ꓐꓯ ꓔ ꓡꓳ꓿ ꓕꓱ ꓟꓴꓽ ꓙꓴꓽ ꓚꓵꓹ ꓗꓷ ꓟ ꓑꓶꓸ ꓓꓴ ꓑ ꓫꓬꓼ ꓔꓬ ꓦꓲ ꓢ ꓦꓲ ꓐꓲ ꓡꓰ ꓢꓲ ꓠꓬꓲ ꓑ ꓫꓬꓼ 22 ꓣꓳ ꓠꓻ ꓓꓴ ꓡꓰˍ ꓟ ꓥ ꓡꓳ ꓐꓰ ꓐꓯ ꓔ ꓡꓳ꓿ ꓝꓮꓲ ꓟꓶꓽ ꓦ ꓮꓽ ꓟꓬꓹ ꓦ ꓡ ꓟ ꓪꓴꓸ ꓠꓬꓲ ꓟꓴꓽ ꓡꓶꓽ ꓡ ꓢꓲ ꓠꓬꓲ ꓑ ꓫꓬꓼ ꓔꓬ ꓦꓲ ꓮꓽ ꓟꓬꓹ ꓥ ꓟꓲ ꓐꓬ ꓡꓰꓳ꓿ ꓟꓴꓽ ꓙꓴꓽ ꓚꓵꓹ ꓡ ꓟ ꓔꓯ ꓟꓳꓸ ꓙꓵꓽ ꓪ ꓙꓳ ꓢꓴ ꓐꓴ ꓡꓰ ꓤ ꓟꓳ ꓠꓹ ꓟ ꓟꓽ ꓐꓯ ꓔ ꓟ ꓙꓵꓹ ꓕꓯ ꓟꓴꓽ ꓙꓴꓽ ꓚꓵꓹ ꓗꓷ ꓟ ꓥ ꓡꓳ ꓐꓰ ꓐꓯ ꓔ ꓡꓳ꓿ ꓬꓰ ꓖꓳ ꓡꓳ ꓒꓱ ꓗꓪ ꓘꓳ-ꓪꓲ ꓠꓻ ꓫꓵꓽ ꓑꓶꓸ ꓓꓴ ꓑ ꓫꓬꓼ ꓕꓲ ꓣꓳ ꓫꓵꓽ ꓡꓰˍ ꓟ ꓓꓳꓽ꓿ 5 ꓦ ꓟ 7 ꓠꓬꓲ 2023 ꓘꓳꓼ ꓠꓯꓸ ꓙꓵꓹ ꓕꓯ ꓬꓰ ꓖꓳ ꓡꓳ ꓒꓱ ꓗꓪ ꓘꓳ-ꓪꓲ ꓠꓻ ꓫꓵꓽ ꓑꓶꓸ ꓓꓴ ꓑ ꓫꓬꓼ ꓕꓲ ꓣꓳ ꓫꓵꓽ ꓡꓰꓳ ꓐꓰ ꓐꓯ ꓔ ꓡꓳ꓿ ꓕꓱ ꓫꓵꓽ ꓡꓰˍ ꓟ ꓑ ꓫꓬꓼ ꓔꓬ ꓔꓶ ꓠꓬ ꓬꓰ ꓖꓳ ꓡꓳ ꓒꓱ ꓘꓶꓽ ꓬꓰ ꓗꓪ ꓥ ꓡꓳ ꓐꓰ ꓐꓯ ꓔ ꓡꓳ꓿ ꓬꓰ ꓖꓳ ꓡꓳ ꓒꓱ ꓘꓶꓽ ꓬꓰ ꓠꓯ ꓞꓲꓼ ꓦꓲ ꓗꓪ 5 ꓦ ꓟ 7 ꓠꓬꓲ ꓠꓯꓸ ꓗꓴ ꓙꓵꓹ ꓕꓯ ꓫꓵꓽ ꓡꓰˍ ꓟ ꓥ ꓡꓳ ꓐꓰ ꓙꓵꓽ ꓪ ꓙꓳ ꓢꓴ ꓐꓴ ꓡꓰ ꓐꓯ ꓔ ꓡꓳ꓿ ꓟꓬ-ꓟ ꓗꓴꓷꓼ ꓗꓪ ꓗꓳꓸ ꓗꓷ ꓟ ꓡꓲ ꓦ ꓘꓴꓽ ꓗꓪ ꓐꓰ ꓠꓻ ꓫꓵꓽ ꓙꓳ ꓡꓰ ꓢꓴ ꓑ ꓫꓬꓼ ꓕꓲ ꓠꓬꓲꓸ ꓕꓲ ꓠꓬꓲ ꓟꓬꓽ ꓡ ꓟ ꓥ ꓡꓳ꓿ ꓖꓳ ꓡꓱ ꓥ ꓟ ꓪꓴꓸ ꓠꓬꓲ 5 ꓦ ꓟ 7 ꓠꓬꓲ ꓕꓯ ꓠꓻ ꓫꓵꓽ ꓑꓶꓸ ꓓꓴ ꓫꓵꓽ ꓡꓰ ꓢꓴ ꓙꓳ ꓡꓰꓳ ꓐꓰ ꓐꓯ ꓔ ꓡꓳ꓿ 5 ꓦ ꓟ 5 ꓠꓬꓲ ꓘꓴꓽ ꓗꓪ ꓠꓻ ꓫꓵꓽ ꓙꓳ ꓡꓰ ꓢꓴ ꓑ ꓫꓬꓼ 200 ꓣꓳ ꓔꓯ ꓘꓳ-ꓪꓲ ꓠꓻ ꓫꓵꓽ ꓡꓳꓸ ꓟꓳꓻ ꓪ ꓡꓳ ꓐꓰ ꓐꓯ ꓔ ꓡꓳ꓿ ꓝꓮꓲ ꓟꓬ-ꓟ ꓗꓴꓷꓼ ꓘꓴꓽ ꓗꓪ ꓠꓻ ꓫꓵꓽ ꓙꓳ ꓡꓰ ꓢꓴ ꓠꓬ 660,000 ꓣꓳ ꓥ ꓡꓳ ꓐꓰ ꓟꓬ-ꓟ ꓑ-ꓡꓯ-ꓩꓴ ꓓꓳꓽ ꓗꓪ ꓐꓰ ꓢꓷ ꓪ ꓡꓳ꓿ ꓮꓳ ꓡ ꓠꓬꓲ ꓞ ꓠꓬ ꓧꓶꓽ ꓚꓴꓹ ꓡꓯꓽ ꓧꓳ ꓒ ꓓꓽ ꓩꓽ ꓣꓳ ꓔꓯ ꓚꓴꓽ ꓧꓪꓸ ꓡꓰˍ ꓟ ꓓꓳꓽ꓿ 5 ꓦ ꓟ 6 ꓠꓬꓲ 2023 ꓘꓳꓼ ꓠꓯꓸ ꓙꓵꓹ ꓕꓯ ꓮꓳ ꓡ ꓠꓬꓲ ꓞ ꓐꓰ ꓧꓶꓽ ꓚꓴꓹ ꓡꓯꓽ ꓧꓳ ꓒ ꓓꓽ ꓩꓽ ꓣꓳ ꓐꓴ ꓠꓬ ꓮ-ꓟꓯ-ꓣꓲ-ꓗꓷ ꓗꓴꓷꓼ ꓗꓪ ꓚꓴꓹ ꓡꓯꓽ ꓧꓳ ꓗꓷ ꓟ ꓙꓵꓹ ꓕꓯ ꓮꓳ ꓡ ꓠꓬꓲ ꓞ ꓧꓪꓸ ꓡꓰˍ ꓟ ꓥ ꓡꓳ꓿ USA ꓗꓴꓷꓼ ꓗꓪ ꓓꓽ ꓪꓴꓸ ꓬꓲ ꓪꓴꓸ ꓪꓸ ꓛꓬ ꓐꓬ ꓫꓵꓸ ꓑꓮꓲ ꓔꓯ ꓬꓰ ꓗꓷ ꓟ ꓥ ꓡꓳ꓿ ꓑꓮꓲ ꓓꓳ ꓡꓰˍ ꓟ ꓙꓵꓹ ꓕꓯ ꓮꓳ ꓡꓯꓸ ꓢ ꓠꓬ ꓪꓸ ꓛꓬ ꓐꓲ ꓫꓵꓸ ꓡꓯꓼ ꓫꓴ ꓘꓳ ꓣꓴ ꓟꓶ ꓠꓹ ꓟ ꓝꓮꓲ ꓓꓶꓽ ꓡꓯꓽ ꓘꓳ ꓓꓴ ꓙꓳˍ ꓡꓳ ꓐꓰ ꓐꓯ ꓔ ꓡꓳ꓿ ꓮꓳ ꓡꓯꓸ ꓢ ꓠꓬ 137 ꓘꓳꓼ ꓙꓳ ꓡꓰ ꓢꓴ ꓥ ꓢꓲ ꓠꓬꓲ ꓪꓸ ꓛꓬ ꓐꓲ ꓫꓵꓸ ꓓꓶꓽ ꓔꓯ ꓡꓯꓽ ꓘꓳ ꓑꓮꓲ 44 ꓑꓮꓲ ꓗꓪ 33 ꓧꓪꓹ ꓧꓪꓸ ꓡꓰ ꓢꓴ ꓥ ꓢꓲ ꓠꓬꓲ 14 ꓧꓪꓹ ꓞꓳ ꓡꓰ ꓢꓴ ꓥ ꓡꓳ꓿ ꓮꓳ ꓡꓯꓸ ꓢ ꓟ ꓔꓯ ꓟꓬꓹ ꓟꓸ ꓑ ꓫꓬꓼ ꓐꓴˍ ꓡꓰ ꓟꓽ ꓞꓲ ꓮꓽ ꓫꓸ ꓗꓴꓷꓼ ꓗꓪ ꓔꓬ ꓟ ꓡ ꓞꓳ ꓮꓽ ꓟꓬꓹ ꓥ ꓟꓲ ꓟꓲ ꓓꓳꓽ ꓖꓶ ꓢꓴ ꓕꓲ ꓣꓳ ꓥ ꓡꓳ꓿ ꓮꓳ ꓡꓯꓸ ꓢ ꓠꓬ USA ꓗꓴꓷꓼ ꓗꓪ ꓔꓬ ꓟ ꓟꓬꓹ ꓟꓸ ꓡ ꓞꓳ ꓐꓴ ꓔꓯ ꓙꓵꓽ ꓪ ꓙꓳ ꓢꓴ ꓐꓴ ꓡꓰ ꓬꓲꓻ ꓙ ꓔꓳꓹ ꓙ ꓔꓬ ꓟ ꓔꓯ ꓫꓸ ꓟꓴ ꓒꓴꓽ ꓗꓹ ꓘꓶꓽ ꓫꓸ ꓕꓱ ꓢꓲ ꓠꓬꓲ ꓮꓳ ꓡꓯꓸ ꓢ ꓠꓬ ꓝꓮꓲ ꓟꓬꓹ ꓟꓸ ꓗꓴꓷꓼ ꓗꓪ ꓔꓬ ꓟ ꓑ ꓫꓬꓼ ꓐꓴ ꓐꓱ ꓶ ꓪꓽ ꓘꓴ ꓙ ꓠꓹ ꓟ ꓓꓲꓽ ꓗꓷ ꓟ ꓥ ꓡꓳ꓿ ꓔꓲ ꓒ ꓪꓸ ꓔꓲ ꓒ-ꓣ-ꓢꓲ ꓠꓬ ꓢ-ꓐꓬ ꓗꓴꓷꓼ ꓗꓪ ꓡ ꓞꓳ ꓐꓶ ꓗꓷ ꓟ ꓪꓴꓸ ꓠꓬꓲ ꓫꓵꓻ ꓡꓰ ꓢꓴ ꓑ ꓫꓬꓼ ꓐꓴ ꓐꓱ ꓶ ꓠꓲꓹ ꓫꓸ ꓟꓬ ꓫꓸ ꓢꓲ ꓠꓬꓲ ꓪꓽ ꓘꓴ ꓙ ꓖꓶ ꓔꓬ ꓡꓳ ꓐꓯˍ ꓟ ꓓꓳ꓿ 5 ꓦ ꓟ 5 ꓠꓬꓲ 2023 ꓘꓳꓼ ꓕꓯ ꓢ-ꓐꓬ ꓗꓴꓷꓼ ꓗꓪ ꓟꓽ ꓙꓲ ꓢꓴ ꓕꓲ ꓣꓳ ꓡꓰ ꓡ ꓞꓳ ꓐꓶ ꓗꓷ ꓟ ꓪꓴꓸ ꓠꓬꓲ ꓑ ꓫꓬꓼ ꓮꓽ ꓟꓬꓹ ꓫꓵ ꓡꓰˍ ꓟ ꓥ ꓡꓳ꓿ ꓕꓱ ꓫꓵꓻ ꓡꓰˍ ꓟ ꓗꓪ ꓤ ꓠꓱ ꓤ ꓢꓳꓸ ꓤ ꓦꓲ ꓣꓳ ꓐꓰ ꓕꓲ ꓪꓺꓼ 18 ꓣꓳ ꓫꓵꓻ ꓡꓰˍ ꓟ ꓥ ꓡꓳ꓿ ꓔꓲ ꓒ ꓪꓸ ꓔꓲ ꓠꓬ ꓠꓲꓹ ꓫꓸ ꓟꓬ ꓫꓸ ꓢꓲ ꓪꓽ ꓘꓴ ꓙ ꓔꓬ ꓡꓳ ꓐꓰ ꓕꓳ ꓶ ꓗꓪ ꓐꓳ ꓢꓲ ꓠꓬꓲ ꓢ-ꓐꓬ ꓔꓲ ꓒ ꓓꓽ ꓠꓯꓸꓼ ꓗꓪ ꓕꓳ ꓶ ꓗꓪ ꓐꓰ ꓐꓳ ꓖꓶ ꓗꓷ ꓟ ꓥ ꓡꓳ꓿ ꓕꓱ ꓡ ꓞꓳ ꓐꓶ ꓗꓷ ꓢꓴ ꓠꓬ ꓢꓳ ꓤ 113 ꓘꓳꓼ ꓙꓳ ꓡꓰ ꓢꓴ ꓕꓲ ꓣꓳ ꓥ ꓢꓲ ꓠꓬꓲ ꓗꓳꓸ ꓗꓷ ꓟ ꓠꓽ ꓢ ꓠꓬꓲ ꓕꓯ ꓢꓳ ꓦꓲ ꓕꓲ ꓦꓲ ꓗꓪ ꓡ ꓞꓳ ꓐꓶ ꓗꓷ ꓟ ꓪꓴꓸ ꓠꓬꓲ ꓢꓳ ꓤ ꓙꓳ ꓟ ꓦꓲ ꓣꓳ ꓫꓵꓻ ꓡꓰˍ ꓟ ꓥ ꓡꓳ꓿ ꓝꓮꓲ ꓠꓽ ꓡꓲ ꓠꓬꓲ ꓕꓯ ꓥ ꓟꓲ ꓢ-ꓐꓬ ꓗꓴꓷꓼ ꓗꓪ ꓞꓳ ꓡꓰ ꓕꓲ ꓣꓳˍ ꓐꓰ ꓟꓯꓼ ꓜꓲꓽ ꓒ ꓕꓲ ꓣꓳ ꓫꓸ ꓪ ꓟꓬꓽ ꓡꓯꓽ ꓘꓳˍ ꓟ ꓪꓴꓸ ꓠꓬꓲ ꓕꓱ ꓞꓳ ꓡꓰ ꓤ ꓠꓬ ꓑ ꓕꓲ ꓗꓪ ꓟꓳꓻ ꓓꓴ ꓕꓲ ꓢꓶꓽ ꓔꓯ ꓡ ꓞꓳ ꓐꓶ ꓗꓷ ꓟ ꓪꓴꓸ ꓠꓬꓲ ꓑ ꓫꓬꓼ 14 ꓣꓳ ꓫꓵꓻ ꓡꓰˍ ꓟ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪꓸ ꓔꓲ ꓠꓬ ꓫꓵꓻ ꓡꓰ ꓢꓴ ꓐꓴ ꓐꓱ ꓶ ꓪꓽ ꓘꓴ ꓙ ꓖꓶ ꓢꓲ ꓠꓬꓲ ꓜꓲ ꓞꓹ ꓢꓴ ꓙꓲ-ꓢꓴ ꓤ ꓐꓴ ꓮꓽ ꓙꓵ ꓐꓱ ꓶ ꓥ ꓟꓲ ꓪꓽ ꓘꓴ ꓙ ꓖꓶ ꓗꓷꓳ ꓐꓰ ꓪ-ꓔꓲ-ꓗꓷ ꓠꓬꓴ ꓢꓲ ꓓꓳꓽ ꓗꓪ ꓐꓰ ꓢꓷ ꓪ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿ ꓡꓯꓸ ꓫꓵ ꓮꓽ ꓟꓬꓹ ꓖꓶ ꓓꓴ ꓬꓰ ꓡꓯ꓿